ꓮꓽ ꓙꓵ ꓢꓴ ꓧꓪ ꓧꓪ Radio Veritas Asia ꓡꓲ-ꓢꓴ ꓢꓸ-ꓪꓲ-ꓢ ꓔꓯ ꓢꓯꓼ ꓖꓶ ꓔꓬ ꓟ ꓡꓲ-ꓢꓴ ꓫꓵꓽ ꓤ ꓧꓪꓽ ꓤ ꓐꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓕꓱ ꓕꓲ ꓙꓵꓹ ꓗꓪ ꓠꓬ RVA ꓡꓲ-ꓢꓴ ꓢꓸ-ꓪꓲ-ꓢ ꓪꓰ ꓛꓬ ꓗꓪ ꓢꓯꓼ ꓖꓶ ꓔꓬ ꓟ ꓢꓯꓼ ꓖꓶ ꓢꓴ ꓐꓴ ꓡꓰ ꓫꓸ ꓕꓱ ꓟ ꓔꓯ ꓠ ꓠꓹ ꓠꓬꓲ ꓓꓴ ꓬꓰ ꓡꓯ꓿ ꓓꓽ ꓪꓴꓸ ꓟꓲꓽ ꓙꓲ ꓠꓽ ꓑ ꓟꓶ ꓔꓲ ꓗꓪ ꓔꓬ ꓟ ꓠꓴ ꓟ ꓐꓯˍ ꓟ ꓮꓽ ꓗꓪ ꓗꓪ ꓐꓰ ꓕꓱ ꓩꓴ ꓡ ꓟ RVA ꓮ ꓟꓬ ꓗꓪ ꓛꓲ ꓙꓲ ꓖꓴ ꓙꓳˍ ꓟ ꓬꓲ ꓡꓰ ꓢꓯꓼ ꓖꓶ ꓘꓶꓽˍ ꓐꓰ ꓛꓲ ꓡ ꓟ ꓙꓲ ꓗꓪ ꓒꓬꓱꓼ ꓠꓲꓹ ꓫꓵˍ ꓟ ꓚꓱꓹ ꓔꓯ ꓐꓯˍ ꓟ ꓔꓯ ꓣꓳꓽ ꓠ ꓠꓹ ꓠꓬꓲ ꓓꓴ ꓬꓰ ꓡꓯ꓿ RVA ꓡꓲ-ꓢꓴ ꓢꓸ-ꓪꓲ-ꓢ ꓔꓯ ꓮꓽ ꓘꓶꓸ ꓫꓸ ꓟꓳ ꓪ꓿ ꓟꓸ ꓟꓲ ꓥ ꓟꓲ ꓠ ꓠꓹ ꓪ꓿ ꓟꓲ ꓠꓯ ꓫꓵꓽ ꓓꓳꓽ ꓟꓲ ꓠ ꓠꓹ ꓪ꓿ ꓕꓲ ꓗꓪ ꓡꓰ ꓕꓲ ꓗꓪ ꓗꓪ ꓣꓳ ꓘꓴ ꓜꓲ ꓞꓳ ꓮ ꓠꓬꓲ ꓠꓬꓲˍ ꓟ ꓖꓶ ꓢꓷꓸ ꓪ ꓡꓰ ꓪ꓿ ꓮꓽ ꓘꓶꓸ ꓙꓲ ꓖꓴ ꓙꓳˍ ꓟ ꓥ ꓪ꓿ ꓮꓽ ꓘꓶꓸ ꓫꓸ ꓟꓳ ꓪ ꓠ ꓠꓹ ꓪ ꓠꓬꓲ ꓮ ꓟꓶ ꓢꓯꓼ ꓖꓶ ꓘꓶꓽ ꓖꓶ ꓤ ꓠꓴ ꓔꓯ ꓔꓯ ꓢꓯꓼ ꓖꓶ ꓘꓶꓽ ꓖꓶ ꓮꓽ ꓘꓶꓸ ꓕꓱ ꓩꓴ ꓡꓯ꓿ ꓢꓲ ꓔ ꓧꓪ ꓢꓴ ꓤ ꓠꓴ ꓔꓯ ꓮꓽ ꓙꓵ ꓮ ꓡꓲ ꓡꓲ ꓬꓰ ꓠꓹ ꓟ ꓬꓲ ꓒ ꓬꓲ ꓟ ꓡꓰ ꓢꓯꓼ ꓕꓴ ꓠꓹ ꓟ ꓤ ꓠꓴ ꓡꓰ ꓢꓯꓼ ꓕꓴ ꓠꓹ ꓖꓶ ꓐꓯ ꓩꓴ ꓡꓯ꓿ ꓮꓽ ꓘꓶꓸ ꓙꓲ ꓖꓴ ꓙꓳˍ ꓡꓳ꓿ ꓟꓸ ꓟꓲ ꓤ ꓫꓵꓽ ꓓꓳꓽ ꓤ ꓕꓱ ꓡꓰ ꓠ ꓠꓹ ꓪ꓿ ꓟꓽ ꓢꓷꓸ ꓐꓯ ꓥ ꓟꓲ ꓕꓲ ꓧꓶꓸ ꓟꓸ ꓟꓲ ꓔꓯ ꓕꓲ ꓧꓶꓸ ꓠ ꓠꓹ ꓟꓴ ꓢꓲ ꓟꓲ ꓕꓲ ꓧꓶꓸ ꓒꓴ ꓢꓲ ꓠꓬꓲ ꓧꓶꓸ ꓢ ꓧꓶꓸ ꓡꓰ ꓠ ꓠꓹ ꓗꓹ ꓔ ꓮꓽ ꓘꓶꓸ ꓙꓲ ꓖꓴ ꓙꓳˍ ꓟ ꓮꓽ ꓘꓶꓸ ꓫꓸ ꓟꓳ ꓪ꓿ ꓝꓮꓲ ꓧꓶꓽ ꓟꓵꓽ ꓠꓴ ꓟꓲꓽ ꓟꓴꓽ ꓗꓪ ꓚꓳꓸ ꓠꓲ ꓮꓽ ꓗꓳꓸ ꓟꓬꓱ ꓟꓽ ꓐꓽˍ ꓟ ꓞꓳ ꓪꓴꓽ ꓞꓳ ꓕꓲ ꓕꓲ ꓣꓳ ꓡꓰ ꓓꓰꓽ ꓘꓶꓽ ꓕꓱˍ ꓟ ꓔꓯ ꓥ ꓟꓲ ꓠ ꓠꓹ ꓠꓬꓲ ꓓꓴ ꓬꓰ ꓡꓯ꓿ ꓡꓳ ꓟꓲꓽ ꓟꓴꓽ ꓗꓪ ꓡꓲ-ꓢꓴ ꓥꓳꓽ ꓓꓳꓽ ꓫꓵꓽ ꓟ ꓡꓯꓼ ꓟꓽ ꓫꓵ ꓐꓯ ꓑꓶ ꓟꓸ ꓩꓴ ꓡꓯꓼ ꓟꓽ ꓝꓮꓲ ꓧꓶꓽ ꓟꓵꓽ ꓫꓸ ꓒ ꓩꓴꓽ ꓖꓳꓸ ꓐ ꓕꓲ ꓗꓪ ꓔꓬ ꓟ ꓤ ꓣꓳ ꓠꓲꓽ ꓣꓴ ꓡꓰ ꓘꓶꓽ ꓫꓵꓽ ꓚꓱꓹ ꓔꓯ ꓟꓳꓸ ꓠ ꓠꓹ ꓪ ꓠꓬꓲ ꓮꓽ ꓘꓶꓸ ꓫꓸ ꓟꓳ ꓮꓽ ꓘꓶꓸ ꓙꓲ ꓖꓴ ꓙꓳˍ ꓥ ꓐꓯˍ ꓟ ꓔꓯ ꓠ ꓠꓹ ꓠꓬꓲ ꓓꓴ ꓬꓰ ꓡꓯ꓿ ꓟꓸ ꓟꓲ ꓚ ꓖꓶ ꓡ ꓢꓴ ꓔꓲ ꓒ ꓮꓸ ꓒꓵ ꓔꓯ ꓡꓰ ꓮꓽ ꓘꓶꓸ ꓫꓸ ꓟꓳ꓿ ꓘꓶꓽ ꓫꓵꓽ ꓫꓵꓽ ꓔꓯ ꓟ ꓠꓬ ꓥꓪ ꓠꓴꓽ ꓔꓯ ꓪꓴꓽ ꓙꓽ ꓠꓹ ꓟ ꓙꓲ ꓖꓴ ꓙꓳˍ ꓟ ꓟꓸ ꓟꓲ ꓚ ꓖꓶ ꓡ ꓠꓲ ꓮꓽ ꓘꓶꓸ ꓫꓸ ꓟꓳ꓿ ꓪꓴ-ꓢ ꓡꓰ ꓚꓬꓹ ꓟ ꓪꓴꓽ ꓠꓴꓽ ꓙꓲ ꓖꓴ ꓙꓳ꓿ ꓟꓸ ꓟꓲ ꓞꓳ ꓡ ꓢꓴ ꓔꓯ ꓡꓰ ꓮꓽ ꓘꓶꓸ ꓫꓸ ꓟꓳ꓿ ꓔꓱꓹ ꓔꓲ ꓑꓹ ꓗꓪ ꓠꓬ ꓛꓽ ꓖꓴ ꓗꓪ ꓚꓳ ꓧꓶꓽ ꓟꓵꓽ ꓗꓪ ꓔꓲ ꓑꓹ ꓛꓲ ꓔꓬ ꓟ ꓞꓳ ꓪꓴꓽ ꓟ ꓕꓲ ꓣꓳ ꓡꓰ RVA ꓗꓪ ꓚꓳ ꓠꓲ ꓐꓯ ꓑꓶ ꓩꓴ ꓡ ꓟ ꓛꓽ ꓖꓴ ꓗꓪ ꓥ ꓟꓲ ꓮ ꓟꓬ ꓗꓪ ꓛꓲ ꓙꓲ ꓖꓴ ꓙꓳˍ ꓟ ꓚꓱꓹ ꓐꓯˍ ꓟ ꓔꓯ ꓠ ꓠꓹ ꓠꓬꓲ ꓓꓴ ꓬꓰ ꓡꓯ꓿ ꓟꓸ ꓟꓲ ꓟ ꓙꓲ ꓙꓲ ꓩꓽ ꓡꓯ ꓟꓯ ꓔ ꓐꓳ ꓖꓶ ꓙꓲ ꓙꓲ ꓩꓽ ꓩꓴ ꓡꓯ ꓛꓽ ꓖꓴ ꓗꓪ ꓩꓽ ꓟꓸ ꓬꓰ ꓠꓬꓲ ꓮ ꓟꓲ ꓫꓵ ꓟꓲ ꓟ ꓠꓲ ꓛꓽ ꓖꓴ ꓛꓲ ꓪ ꓬꓲ ꓪꓽ ꓙꓲ ꓙꓲ ꓗꓹ ꓛꓲ ꓥ꓿ ꓟꓸ ꓛꓲ ꓪ ꓮ ꓟꓶ ꓖꓶ ꓙꓳ ꓓꓴ ꓟ ꓡ ꓑꓳꓸ ꓩ ꓩꓴ ꓡꓰ ꓐꓰ ꓮ ꓡꓲ ꓟ ꓙ ꓙꓳ ꓖꓶ ꓠꓲ ꓟꓸ ꓟꓲ ꓤ ꓚꓵ ꓚꓵ ꓩ ꓩꓴ ꓡꓰ ꓫꓸ ꓓꓰ ꓠꓯ ꓞꓹ ꓖꓳ ꓗꓪ ꓡ ꓬꓰ ꓥꓳ ꓪ ꓡꓰ ꓓꓴ ꓟ ꓟꓲ ꓜꓲ ꓡꓳ ꓢ ꓟꓰ ꓟꓲ ꓫꓵ ꓟꓲ ꓡꓰ ꓠꓬꓲ ꓫꓵ ꓥ ꓡꓰ ꓠꓬꓲ ꓦꓲ ꓟꓲ ꓡꓰ ꓫꓸ ꓒ ꓠꓬ ꓥ ꓮ ꓐꓯ ꓟꓴ ꓗꓷ ꓥ ꓐꓳ ꓓꓯ ꓡ ꓬꓰ ꓝꓮꓲ ꓕꓲ ꓧꓪꓹ ꓧꓶꓽ ꓟꓵꓽ ꓗꓪ ꓔꓬ ꓟ ꓘꓶꓽ ꓠꓸ ꓡꓴꓽ ꓐꓯˍ ꓟ ꓗꓳꓸ ꓢꓲ ꓒꓽ ꓠꓬꓲꓸ ꓙ ꓡꓰ RVA ꓑꓶꓸ ꓓꓴ ꓠꓲ ꓟꓶꓽ ꓙꓲ ꓠꓽ ꓗꓪ ꓬꓰ ꓙꓰ ꓙꓲꓽ ꓔꓬ ꓟ ꓢꓷꓸ ꓡꓰˍ ꓟ ꓡꓰ ꓟꓽ ꓞꓲ ꓬꓲ ꓠꓬ ꓪꓽ ꓘꓴ ꓙ ꓔꓬ ꓥ ꓐꓯˍ ꓟ ꓔꓯ ꓠ ꓠꓹ ꓠꓬꓲ ꓓꓴ ꓬꓰ ꓡꓯ꓿ ꓮ ꓙꓬ ꓗꓷ ꓙꓵꓽ ꓠꓲ ꓦꓲ ꓓꓴ ꓡꓰ ꓐꓴ ꓮꓲ ꓗꓪ ꓐꓴ ꓟ ꓚ ꓠꓽ ꓮ ꓠꓴ ꓮ ꓗꓷ ꓛꓲ ꓛꓲ ꓤ ꓠꓬꓲ ꓠꓬꓲ ꓤ ꓠꓴ ꓪꓽ ꓙꓰ ꓙꓳ ꓗꓪ ꓗꓹ ꓠꓬ ꓐꓴ ꓡꓰ ꓗꓹ ꓔ ꓫꓸ ꓟ ꓡꓰ ꓗꓷ ꓟ ꓛꓲ ꓟ ꓪꓽ ꓔꓲ ꓘꓶꓽ ꓘꓴ ꓗꓴ ꓔ ꓔꓲ ꓘꓶꓽ ꓘꓴ ꓙ ꓠꓬ ꓟ ꓬꓲ ꓠꓽ ꓔꓲ ꓣꓳ ꓛꓳ ꓔꓲ ꓣꓳ ꓪꓽ ꓘꓴ ꓙ ꓡꓰ ꓧꓳ ꓓꓴ ꓟ ꓓꓰ ꓙꓳ ꓟꓰ ꓝꓮꓲ ꓧꓶꓽ ꓟꓵꓽ ꓔ ꓡꓰ ꓐꓯˍ ꓟ ꓕꓲ ꓔꓶꓸ ꓗꓪ ꓔꓬ ꓟ ꓤ ꓣꓳ ꓟꓯꓼ ꓣꓴ ꓡꓰ RVA ꓑꓶꓸ ꓓꓴ ꓪꓴ-ꓢ ꓐꓯ ꓘꓶꓽ ꓔꓯ ꓑ ꓙꓽ ꓠꓬꓲ ꓫꓸ ꓟꓴ ꓐꓯˍ ꓟ ꓐꓯ ꓘꓶꓽ ꓔꓯ ꓥ ꓟꓲ ꓠ ꓠꓹ ꓠꓬꓲ ꓓꓴ ꓬꓰ ꓡꓯ꓿ ꓮ ꓟꓯ ꓮ ꓟꓯ ꓣꓴ ꓓ ꓬꓰ ꓣꓳ ꓠꓬ ꓛꓬ ꓙꓲ ꓘꓹ ꓡꓰ ꓟ ꓐꓬ ꓡꓰ ꓓ ꓑ ꓔꓯ ꓫꓵꓽ ꓓꓳ ꓠꓴ ꓗꓪ ꓔꓳ ꓖꓳ ꓙ ꓠꓽ ꓘꓴꓻ ꓑꓰ ꓣꓳ ꓒꓬꓹ ꓕꓲ ꓘꓰꓽ ꓖꓳ ꓛꓲ ꓟ ꓐ ꓬꓲ ꓠꓴ ꓗꓪ ꓔꓳ ꓮ ꓐꓲ ꓮ ꓔꓳꓹ ꓓꓳ ꓘꓹ ꓪꓰ ꓥ ꓘꓴ ꓮ ꓐꓲ ꓓꓳ ꓣꓳ ꓪ ꓙꓳ ꓮ ꓒꓴ ꓮ ꓒꓳ ꓒꓬꓹ ꓫꓵꓽ ꓓ ꓬꓲ ꓮ ꓔꓳꓹ ꓐꓬꓱꓼ ꓗꓳ ꓙꓲ ꓐꓰ ꓐ ꓢꓰ ꓕꓲ ꓢꓲ ꓕꓲ ꓟ ꓐꓰ ꓐꓲ ꓓꓴ ꓩꓮꓲ ꓐꓴ ꓐꓰ ꓣꓳ ꓟꓲ ꓢꓴ ꓮ ꓒꓳ ꓒꓬꓹ ꓫꓵꓽ ꓗꓳ ꓙꓲ ꓐꓰ ꓐ ꓢꓰ꓿ ꓮ ꓟꓯ ꓮ ꓟꓯ꓿ ꓝꓮꓲ ꓕꓲ ꓧꓪꓹ ꓢ ꓡꓰ ꓠꓹ ꓟ ꓐꓯˍ ꓟ ꓮꓽ ꓗꓳꓸ ꓢꓲ ꓒꓽ ꓡꓰ RVA ꓪꓯꓼ ꓢꓯꓼ ꓬꓲ ꓪꓴꓸ ꓒꓴ ꓡ ꓟ ꓪꓴꓸ ꓠꓬꓲ ꓠꓲ ꓮ ꓡꓲ ꓛꓳꓽ ꓓꓳ ꓡꓰ ꓟꓽ ꓢꓷ ꓬꓲ ꓐꓬꓱꓽ ꓓꓰꓽ ꓟꓳꓻ ꓢꓷ ꓬꓲ ꓢꓯꓼ ꓟ ꓠꓬ ꓟꓽ ꓐꓯ ꓙꓽ ꓐꓯˍ ꓟ ꓚꓱꓽ ꓓꓯ ꓟꓳꓸ ꓠ ꓠꓹ ꓓꓴ ꓬꓰ ꓡꓯ꓿ ꓮ ꓐꓴ ꓙꓴ ꓢ ꓟꓸ ꓟꓲ ꓟ ꓠꓽ ꓠ ꓠꓽ ꓪ ꓓꓽ ꓥ ꓥ ꓔꓯ ꓩꓴ ꓦ ꓓꓴ ꓐꓯ ꓠꓯ ꓥ ꓔꓯ ꓳ ꓟ ꓬꓲ ꓙꓵꓽ ꓐ ꓓꓰ ꓟꓳꓻ ꓐꓴ꓿ ꓧꓶꓽ ꓟꓵꓽ ꓗꓳꓸ ꓫꓸ ꓚꓳꓸ ꓠꓲ ꓮ ꓕꓯꓽ ꓥ ꓟꓲ ꓢꓯꓼ ꓖꓶ ꓔꓬ ꓟ ꓞꓳ ꓪꓴꓽ ꓟ ꓡꓰ ꓐꓯˍ ꓟ ꓫꓸ ꓪ ꓘꓶꓽ ꓔꓯ ꓥ ꓟꓲ ꓣꓳꓽ ꓠ ꓠꓹ ꓠꓬꓲ ꓓꓴ ꓬꓰ ꓡꓯ꓿ ꓫꓸ ꓟꓳ ꓟ ꓟꓸ ꓒ ꓠꓲ ꓟꓸ ꓟꓲ ꓚꓳ ꓪꓴꓽ ꓡ ꓠꓲ ꓮꓽ ꓘꓶꓸ ꓫꓸ ꓟꓳ ꓟ ꓫꓸ ꓟꓳ ꓐꓯ ꓖꓴ ꓟꓽ ꓓꓳ ꓟ꓿ ꓞꓳ ꓪꓴꓽ ꓞꓳ ꓔꓲ ꓟ ꓥ ꓟ ꓙꓽ ꓢꓲ ꓓ ꓮꓽ ꓢꓲ ꓟꓲ ꓡꓰ ꓐꓯˍ ꓟ ꓐꓯ ꓘꓶꓽ ꓔꓯ ꓥ ꓟꓲ ꓠ ꓠꓹ ꓠꓬꓲ ꓓꓴ ꓬꓰ ꓡꓯ꓿ ꓫꓸ ꓟꓳ ꓟꓸ ꓟꓲ ꓦ ꓪꓽ ꓢꓴ ꓔꓯ ꓟꓲ ꓢꓴ ꓦ ꓗꓪ ꓟ ꓢꓯꓼ ꓪ ꓗ ꓡ ꓢꓴ ꓪꓽ ꓚꓬ ꓔꓯ ꓟꓲ ꓘꓶꓽ ꓫꓸ ꓟꓳ꓿ ꓙꓽ ꓢꓲ ꓐꓽ ꓠꓬ ꓠꓲ ꓗꓪ ꓪꓽ ꓜꓲ ꓪꓴꓽ ꓠꓽ ꓟꓳ ꓡ ꓟ ꓢ ꓟꓲ꓿ RVA ꓔꓯ ꓢꓯꓼ ꓖꓶ ꓔꓬ ꓢꓴ ꓐꓯˍ ꓟ ꓢꓯꓼ ꓔꓯ ꓣꓳ ꓕꓱ ꓕꓲ ꓘꓴꓸ ꓗꓪ ꓠꓽ ꓢꓲ ꓓꓴ ꓥꓳ꓿ ꓮ ꓕꓯ ꓥ ꓟꓲ ꓢꓯꓼ ꓖꓶ ꓔꓬ ꓓꓴ ꓬꓰ ꓡꓯ꓿ ꓢꓯꓼ ꓖꓶ ꓘꓶꓽ ꓥ ꓟꓲ ꓙꓲ ꓖꓴ ꓙꓳˍ ꓟ ꓚꓱꓹ ꓥ ꓟꓲ RVA ꓗꓪ ꓒꓬꓱꓼ ꓠꓲꓹ ꓫꓵˍ ꓟ ꓚꓱꓹ ꓥ ꓟꓲ ꓕꓱ ꓕꓲ ꓘꓴꓸ ꓗꓪ ꓐꓯ ꓟꓸ ꓖꓶ ꓓꓴ ꓬꓰ ꓡꓯ꓿ ꓕꓱ ꓡꓱ ꓐꓯ ꓟꓸ ꓔ ꓕꓯ ꓠꓱꓸ ꓐꓯꓼ ꓢꓯꓼ ꓟꓽ ꓐ ꓠ ꓢꓯꓼ ꓮꓽ ꓘꓶꓸ ꓑ ꓙꓽ ꓠ ꓗꓷ ꓓꓴ ꓬꓰ ꓡꓯ꓿ ꓐ ꓡ ꓥꓳ ꓐꓯ ꓠꓬ ꓪꓲ-ꓓꓲ-ꓳ ꓓꓱꓽ ꓢꓲ ꓠꓲ ꓬꓲ ꓢꓯꓼ ꓗꓷ ꓩꓴ ꓓꓴ ꓬꓰ ꓡꓯ꓿ ꓖꓳ ꓕꓯ ꓬꓲ ꓢꓯꓼ ꓟꓬꓽ ꓠꓬꓲ ꓑ ꓙꓽ ꓡ ꓓꓴ ꓥꓳ꓿